Tuhin video thah khat nasem utin chu video pen chu ahile UMO in popular government Kuki MLA ho toh form ding deilou thu hi asei nau chu pen hi ina ledoh khom diu hin tin, ipi hile abul a pat a top chan in ina vetpi ding kiti uvin, tun thu hung sei tam talouvin, a video hi ana ve tiuvin, video vet chai teng leu lai a UMO lamkai nu hin ipi thu asei a, ipi asei ham ti chu ina ledoh khom diu ahi. Ahijongle tuhin a video hi ana pan tau tin, ana kihoulim khom taute. BJPꯗ ꯂꯣꯏꯅ ꯌꯥꯎꯅꯗꯅ ꯑꯃꯠꯇ ꯑꯣꯏꯅ ꯂꯩꯃꯤꯟꯅꯔꯝꯃꯒ ꯍꯧꯖꯤꯛꯅ ꯕꯤꯔꯦꯟ ꯌꯥꯔꯛꯇ꯭ꯔꯤꯕꯒꯤ ꯃꯔꯝꯁꯤꯅ ꯀꯔꯤꯒꯤꯅꯣ? ꯑꯗꯨꯒ ꯁꯔꯀꯥꯔ ꯁꯦꯝꯃꯅꯤ ꯍꯥꯏꯅ ꯂꯥꯡꯉꯛꯏꯕ ꯑꯁꯤꯅ BJP ꯃꯅꯨꯡꯗꯒꯤ ꯃꯆꯦꯠ ꯃꯆꯦꯠ ꯇꯥꯔꯛꯏꯁꯦ, ꯃꯁꯤꯒꯤ BJP ꯃꯅꯨꯡꯒꯤ ꯄꯣꯠꯁꯦ ꯁꯦꯟꯇ꯭ꯔꯦꯜ ꯒꯣꯔꯃꯦꯟꯅ ꯃꯥꯒꯤ ꯃꯆꯥ ꯃꯁꯨ ꯉꯥꯛꯇꯕꯨ ꯁꯟꯗꯥꯏꯕ ꯉꯝꯗꯕ, ꯇꯥꯁꯤꯟꯕ ꯉꯝꯗꯕ ꯑꯗꯨꯒꯨꯝꯕ ꯁꯦꯟꯇꯔꯒꯤ ꯂꯨꯆꯤꯡꯕꯁꯤꯡꯁꯨ ꯑꯩꯈꯣꯏꯅ ꯉꯛꯇꯕ ꯉꯝꯗꯦ꯫ ꯑꯗꯨ ꯃꯦꯒꯤ ꯇꯥꯡ 3ꯗꯒꯤꯅ ꯉꯁꯤ ꯐꯥꯎꯕꯗ ꯑꯆꯧꯕ ꯃꯩꯇꯩꯒꯤ ꯌꯨꯝ ꯀꯌꯥ, ꯀꯨꯀꯤꯒꯤ ꯌꯨꯝ ꯀꯌꯥ ꯑꯃ ꯃꯥꯡꯅꯗꯅ, ꯍꯥꯠꯅꯗꯅ, ꯁꯨꯅꯗꯅ ꯇꯧꯔꯒ ꯂꯥꯛꯑꯦ꯫ ꯉꯁꯤ ꯐꯥꯎꯕꯗ ꯋꯥꯔꯣꯏꯁꯤꯟ ꯄꯨꯔꯛꯄ ꯉꯝꯗ꯭ꯔꯤ꯫ ꯑꯗꯨꯒ ꯋꯥꯔꯣꯏꯁꯤꯟ ꯄꯨꯔꯛꯄ ꯉꯝꯗ꯭ꯔꯤꯉꯩꯒꯤ ꯆꯩꯔꯛ ꯑꯁꯤꯗ ꯍꯧꯖꯤꯛ ꯁꯔꯀꯥꯔ ꯑꯃꯨꯛ ꯄ꯭ꯔꯖꯥ ꯃꯤꯌꯥꯝꯅ ꯌꯥꯗꯕ ꯑꯃꯗꯤ ꯌꯥꯗ꯭ꯔꯦ ꯍꯥꯏꯔꯤꯕ ꯆꯤꯐ ꯃꯤꯅꯤꯁꯇꯔ ꯑꯣꯏꯔꯝꯃꯤꯕ ꯕꯤꯔꯦꯟ ꯂꯧꯊꯣꯛꯎ ꯍꯥꯏꯅ ꯂꯧꯊꯣꯛꯈ꯭ꯔꯦ꯫ ꯑꯗꯣ ꯉꯁꯤ PR ꯊꯝꯃꯛꯏꯁꯤ ꯉꯁꯤ ꯊꯥ 4 ꯈꯔ ꯍꯦꯜꯂꯛꯑꯃꯅꯤ꯫ ꯂꯥꯏꯕꯛ ꯊꯤꯗꯨꯅ ꯂꯩꯔꯤꯉꯩꯒꯤ ꯃꯔꯛꯁꯤꯗ ꯉꯁꯤ ꯀꯔꯤꯒꯤꯗꯃꯛꯇꯅꯣ ꯑꯩꯈꯣꯏꯒꯤ ꯑꯗꯨꯒꯨꯝꯕ ꯏꯄꯥ ꯏꯄꯨꯁꯤꯡꯗꯨꯅꯗꯤ ꯕ꯭ꯔꯤꯇꯤꯁꯀꯤ ꯃꯇꯝꯗ ꯂꯥꯟ ꯊꯦꯡꯅꯕꯗ ꯕ꯭ꯔꯤꯇꯤꯁꯀꯤ ꯃꯐꯝꯗꯒꯤ ꯑꯩꯈꯣꯏꯒꯤ ꯏꯔꯝꯗꯝ ꯀꯜꯍꯧꯏ꯫ ꯆꯍꯤ 7 ꯈꯨꯟꯇꯥꯛꯄꯗ ꯂꯥꯟ ꯊꯦꯡꯅꯕꯗ ꯑꯩꯈꯣꯏꯒꯤ ꯏꯔꯝꯗꯝ ꯀꯜꯍꯧꯏ꯫ ꯍꯧꯖꯤꯛꯅ ꯂꯥꯏꯔꯤꯛ ꯂꯥꯏꯁꯨ ꯃꯇꯤꯛ ꯆꯥꯅ ꯍꯩꯔꯕ, ꯃꯥꯒꯤ ꯃꯥꯒꯤ ꯋꯥꯈꯜꯂꯣꯟ ꯃꯇꯤꯛ ꯆꯥꯅ ꯈꯪꯉꯕ, ꯃꯊꯧꯅꯥ ꯂꯩꯕ ꯃꯌꯥꯝ ꯑꯃ ꯂꯩꯔꯕ, ꯃꯊꯧꯅꯥ ꯂꯩꯕꯤ ꯃꯌꯥꯝ ꯑꯃ ꯂꯩꯔꯕ, ꯂꯨꯞ ꯃꯌꯥꯝ ꯑꯃ ꯂꯩꯔꯕ, ꯑꯁꯤ ꯐꯥꯎꯕꯗ ꯑꯩꯈꯣꯏꯅ ꯀꯔꯤꯝꯇ ꯉꯥꯡꯗꯅ ꯑꯩꯈꯣꯏ ꯃꯁꯦꯟꯃꯛꯇ ꯌꯥꯟꯊꯠꯅꯗꯅ ꯂꯩꯔꯦ꯫ ꯑꯗꯣ ꯍꯧꯖꯤꯛ ꯀꯨꯀꯤꯅ ꯂꯥꯎꯅ ꯈꯣꯡꯅ ꯍꯥꯏꯔꯛꯏ꯫ ꯂꯥꯎꯔꯤꯕ, ꯈꯣꯡꯉꯤꯕ ꯍꯥꯏꯕꯗꯤ, ꯕꯤꯔꯦꯟ ꯁꯤꯟꯗꯣꯛꯈ꯭ꯔꯒꯗꯤ ꯑꯃꯅ ꯍꯦꯛꯇ ꯑꯣꯏꯔꯒꯁꯨ ꯌꯥꯔꯦ, ꯃꯈꯣꯏ ꯂꯣꯏꯅ ꯌꯥꯔꯦ ꯍꯥꯏꯔꯛꯄ ꯑꯁꯤ ꯅꯍꯥꯟ ꯃꯈꯩ ꯑꯁꯨꯛ ꯀꯨꯏꯕ ꯃꯦꯒꯤ ꯇꯥꯡ 3ꯗꯒꯤ ꯂꯥꯟ ꯊꯣꯛꯂꯛꯇꯅ, ꯃꯗꯨꯒꯤ ꯃꯊꯛꯇꯒꯤ ꯃꯣꯏꯒꯤ BJPꯗ ꯂꯣꯏꯅ ꯌꯥꯎꯅꯗꯅ ꯑꯃꯠꯇ ꯑꯣꯏꯅ ꯂꯩꯃꯤꯟꯅꯔꯝꯃꯒ ꯍꯧꯖꯤꯛꯅ ꯕꯤꯔꯦꯟ ꯌꯥꯔꯛꯇ꯭ꯔꯤꯕꯒꯤ ꯃꯔꯝꯁꯤꯅ ꯀꯔꯤꯒꯤꯅꯣ? ꯑꯗꯨꯒ ꯁꯔꯀꯥꯔ ꯁꯦꯝꯃꯅꯤ ꯍꯥꯏꯅ ꯂꯥꯡꯉꯛꯏꯕ ꯑꯁꯤꯅ BJP ꯃꯅꯨꯡꯗꯒꯤ ꯃꯆꯦꯠ ꯃꯆꯦꯠ ꯇꯥꯔꯛꯏꯁꯦ, ꯃꯁꯤꯒꯤ BJP ꯃꯅꯨꯡꯒꯤ ꯄꯣꯠꯁꯦ ꯁꯦꯟꯇ꯭ꯔꯦꯜ ꯒꯣꯔꯃꯦꯟꯅ ꯃꯥꯒꯤ ꯃꯆꯥ ꯃꯁꯨ ꯉꯥꯛꯇꯕꯨ ꯁꯟꯗꯥꯏꯕ ꯉꯝꯗꯕ, ꯇꯥꯁꯤꯟꯕ ꯉꯝꯗꯕ ꯑꯗꯨꯒꯨꯝꯕ ꯁꯦꯟꯇꯔꯒꯤ ꯂꯨꯆꯤꯡꯕꯁꯤꯡꯁꯨ ꯑꯩꯈꯣꯏꯅ ꯉꯛꯇꯕ ꯉꯝꯗꯦ꯫ ꯍꯟꯗꯛ ꯑꯥꯗ ꯃꯄꯥꯟꯗ ꯀꯥꯞꯅꯈꯤꯕ ꯃꯇꯝꯗꯗꯤ ꯄꯟꯊꯗꯅ ꯃꯥꯒꯤ ꯑꯔꯩꯕ ꯃꯄꯥꯡꯒꯜ ꯄꯨꯊꯣꯛꯑ ꯊꯦꯡꯅꯩ꯫ ꯃꯩꯇꯩ ꯃꯌꯥꯝ ꯑꯃ ꯁꯤꯔꯛꯑꯕ, ꯌꯨꯝ ꯀꯌꯥ ꯃꯩ ꯊꯥꯔꯕ, ꯑꯗꯒꯤ ꯍꯧꯖꯤꯛ ꯍꯧꯖꯤꯛ ꯔꯤꯂꯤꯐ ꯀꯦꯝꯗ ꯃꯤ ꯂꯤꯁꯤꯡ ꯀꯌꯥ ꯂꯩꯔꯤꯕ, ꯃꯅꯤꯄꯨꯔꯗ ꯊꯣꯛꯏꯕ ꯂꯥꯜ ꯑꯁꯤꯗꯗꯤ ꯅꯔꯦꯟꯗ꯭ꯔ ꯃꯣꯗꯤꯅ ꯍꯟꯅ ꯐꯥꯎ ꯌꯦꯡꯉꯛꯇꯕ꯫ ꯑꯗꯨꯅ ꯃꯁꯤꯗꯩꯁꯤꯗ BJP ꯃꯁꯦꯟꯒꯤ ꯋꯥ ꯇꯣꯛꯈ꯭ꯔꯣ꯫ ꯑꯗꯨꯒꯨꯝꯕ ꯀꯨꯀꯤꯅ ꯍꯥꯏꯔꯛꯏꯕ ꯄꯣꯠꯇꯣ, ꯀꯨꯀꯤꯕꯨ ꯁꯧꯒꯠꯄ ꯑꯗꯨꯒꯨꯝꯕ ꯂꯨꯆꯤꯡꯕꯁꯤꯡꯗꯣ, ꯑꯗꯨꯅ ꯍꯧꯖꯤꯛ ꯑꯩꯈꯣꯏꯅ ꯁꯟꯗꯥꯏꯁꯦ ꯄꯨꯔꯛꯄ ꯉꯝꯗꯕ ꯇꯥꯔꯒꯗꯤ ꯃꯈꯣꯏ ꯃꯅꯤꯄꯨꯔꯒꯤ ꯋꯥꯡꯃꯗ ꯂꯩꯈꯤꯕ ꯇꯥꯕꯅꯤ, ꯆꯠꯈꯤꯕ ꯇꯥꯕꯅꯤ꯫ ꯑꯗꯣ ꯅꯍꯥꯟ ꯃꯈꯩ ꯑꯩꯈꯣꯏꯅ ꯂꯥꯟ ꯃꯥꯏ ꯄꯥꯛꯇꯗꯅ ꯇꯅꯩꯅꯔꯒ ꯂꯩꯔꯝꯃꯤꯁꯤꯗꯤ ꯍꯥꯏꯔꯤꯕ ꯑꯗꯨꯒꯨꯝꯕ ꯀꯨꯀꯤꯒ ꯂꯧꯇꯨꯅꯕ ꯌꯥꯎꯕ ꯃꯌꯥꯝꯗꯨꯅ ꯑꯣꯏꯔꯝꯃꯦ ꯍꯥꯏꯕꯁꯦ ꯄ꯭ꯔꯖꯥ ꯃꯤꯌꯥꯝ ꯀꯔꯤꯒꯤ ꯇꯨꯃꯤꯟꯅ ꯂꯩꯔꯤ? ꯍꯧꯖꯤꯛ ꯊꯣꯛꯄꯤꯔꯛꯑꯣ ꯄ꯭ꯔꯖꯥ ꯃꯌꯥꯝ, CSO ꯃꯌꯥꯝ ꯑꯃ, ꯂꯨꯆꯤꯡꯕ ꯃꯌꯥꯝ ꯑꯃ ꯂꯥꯎꯈꯤꯕꯗꯣ꯫ ꯍꯧꯖꯤꯛ ꯊꯣꯛꯂꯛꯑꯣ, ꯍꯌꯦꯡ ꯇꯥꯡ 9ꯗ ꯃꯣꯏ ꯁꯔꯀꯥꯔ ꯁꯦꯝꯒꯅꯤ ꯍꯥꯏꯁꯤ ꯀꯨꯀꯤꯒ ꯌꯥꯎꯔꯒ ꯁꯦꯝꯒꯗꯧꯔꯤꯅꯤ꯫ ꯃꯁꯤꯗ ꯄ꯭ꯔꯖꯥ ꯃꯤꯌꯥꯝꯅ ꯇꯨꯃꯤꯟꯅ ꯂꯩꯔꯤꯁꯦ ꯀꯔꯝꯕ ꯀꯨꯕꯨꯗꯤ ꯂꯩꯔꯤꯅꯣ? ꯅꯠꯇ꯭ꯔꯒꯅ ꯕꯤꯔꯦꯟ ꯃꯊꯟꯗ ꯂꯧꯊꯣꯛꯁꯤ ꯍꯥꯏꯔꯒꯁꯨ ꯀꯩꯁꯨ ꯀꯥꯏꯗꯦ, ꯕꯤꯔꯦꯟ ꯑꯩꯈꯣꯏ ꯄꯥꯝꯗꯦ꯫ ꯃꯥ ꯂꯨꯆꯤꯡꯕ ꯃꯇꯤꯛ ꯆꯥꯗꯦ ꯍꯥꯏꯕꯗꯣ ꯑꯩꯈꯣꯏꯁꯨ ꯍꯥꯏꯅꯤꯡꯉꯤ꯫ ꯇꯧꯕꯇꯕꯨ ꯉꯁꯥꯏꯒꯤ ꯍꯧꯖꯤꯛꯀꯤ ꯂꯩꯔꯤꯕ ꯐꯤꯕꯝꯁꯤꯗ ꯀꯨꯀꯤꯅ ꯍꯥꯏꯔꯛꯏꯕ ꯄꯣꯠꯇꯣ, ꯃꯗꯨꯗ ꯃꯩꯇꯩ ꯃꯌꯥꯝꯅ ꯁꯞꯄꯣꯔꯠ ꯇꯧꯕꯗꯣ, ꯃꯗꯨꯗꯤ ꯃꯩꯇꯩ ꯑꯩꯈꯣꯏꯕꯨ ꯁꯤꯡꯅꯕꯅꯦ ꯍꯥꯏꯕꯁꯦ ꯍꯥꯏꯗꯕ ꯉꯝꯃꯣꯏ꯫ ꯑꯗꯨꯅ ꯃꯔꯝ ꯑꯣꯏꯔꯀꯥꯟꯗ ꯍꯧꯖꯤꯛ ꯑꯩꯈꯣꯏꯅ ꯊꯝꯅꯤꯡꯉꯤꯁꯤ, ꯃꯦꯒꯤ ꯇꯥꯡ 19ꯒꯤ ꯆꯤꯐ ꯃꯤꯅꯤꯁꯇꯔ ꯁꯦꯝꯒꯅꯤ ꯍꯥꯏꯔꯤꯕ ꯑꯗꯨꯒꯨꯝꯕ ꯂꯨꯆꯤꯡꯕꯁꯤꯡꯗꯣ ꯅꯍꯥꯟ ꯍꯟꯗꯛꯀꯤ ꯂꯥꯜ ꯑꯁꯤꯗ ꯀꯌꯥꯝꯅ ꯊꯕꯛ ꯇꯧꯕ ꯌꯥꯎꯈ꯭ꯔꯒꯦ? ꯃꯈꯣꯏ ꯀꯔꯤ ꯇꯧꯈ꯭ꯔꯒꯦ? ꯂꯥꯟꯁꯤꯗ ꯃꯈꯣꯏ ꯑꯔꯥꯟꯕ ꯃꯌꯥꯝ ꯑꯃ ꯍꯥꯏꯖꯤꯜꯂꯒ ꯇꯧꯔꯤꯕꯁꯦ, ꯃꯩꯇꯩꯒꯤ ꯍꯦꯛ ꯆꯤꯐ ꯃꯤꯅꯤꯁꯇꯔ ꯑꯣꯏꯔꯛꯇ꯭ꯔꯕ, ꯀꯨꯀꯤꯒ ꯅꯣꯏ ꯃꯥꯟꯅꯔꯒ ꯍꯦꯛ ꯁꯦꯝꯈ꯭ꯔꯕ, ꯃꯩꯇꯩ ꯃꯌꯥꯝꯒꯤ ꯄꯨꯛꯆꯥꯛ ꯃꯥꯡꯉꯤꯕ, ꯁꯤꯔꯤꯕ, ꯂꯝ ꯇꯨ ꯃꯥꯡꯉꯤꯕ ꯄꯨꯝꯅꯃꯛꯁꯦ ꯅꯈꯣꯏꯒꯤ BJP ꯀꯥꯡꯕꯨ ꯈꯔꯗꯣ ꯃꯗꯨꯅ ꯗꯥꯏꯇ ꯄꯨꯒꯗꯧꯅꯤ ꯍꯥꯏꯕꯁꯦ UMOꯅ ꯍꯟꯅꯁꯨ ꯍꯥꯏꯔꯤ꯫ ꯍꯧꯖꯤꯛ ꯕꯤꯔꯦꯟꯒꯤ ꯋꯥ ꯂꯩꯇꯦ, ꯑꯗꯒꯤ ꯑꯗꯨꯒꯤ ꯋꯥ ꯂꯩꯇꯦ, ꯑꯗꯥꯒꯤ ꯋꯥ ꯂꯩꯇꯦ, ꯀꯪꯒ꯭ꯔꯦꯁꯀꯤ ꯋꯥ ꯂꯩꯇꯦ, BJPꯒꯤ ꯋꯥ ꯂꯩꯇꯦ, CPIꯒꯤ ꯋꯥ ꯂꯩꯇꯦ꯫ ꯑꯩꯈꯣꯏꯗꯤ ꯗꯔꯀꯥꯔ ꯑꯣꯏꯔꯤꯁꯦ ꯑꯩꯈꯣꯏꯒꯤ ꯂꯩꯕꯥꯛ ꯀꯟꯕ, ꯑꯩꯈꯣꯏꯒꯤ ꯂꯩꯕꯥꯛ ꯉꯥꯛꯄ, ꯑꯩꯈꯣꯏꯒꯤ ꯄ꯭ꯔꯖꯥ ꯃꯤꯌꯥꯝꯕꯨ ꯀꯟꯕ, ꯑꯁꯤꯅꯤ ꯗꯔꯀꯥꯔ ꯑꯣꯏꯔꯤꯁꯦ꯫ ꯃꯗꯨꯗꯨꯅ ꯀꯣꯏꯆꯦꯟ ꯆꯦꯟꯕ ꯌꯥꯎꯗ꯭ꯔꯒ ꯁꯦꯟꯇꯔꯗ, ꯗꯤꯜꯂꯤꯗ, ꯀꯩꯗ ꯀꯣꯏꯆꯠ ꯆꯠꯇꯅ ꯂꯩꯔꯀꯥꯟꯗ ꯍꯧꯖꯤꯛꯇ ꯁꯔꯀꯥꯔ ꯁꯦꯝꯃꯅꯤ ꯀꯥꯏꯅ ꯇꯧꯗꯣꯏ ꯅꯃꯥꯏꯗꯨ ꯏꯀꯥꯏꯗ꯭ꯔꯣ? ꯏꯀꯥꯏꯗ꯭ꯔꯕ ꯁꯤꯒꯤ ꯄ꯭ꯔꯖꯥ ꯃꯌꯥꯝꯁꯦ ꯅꯣꯏ ꯃꯌꯥꯝ ꯆꯪꯉꯒ ꯍꯥꯠꯍꯜꯂꯤꯔꯣ ꯍꯥꯏꯕꯁꯦ ꯍꯥꯏꯗꯕ ꯌꯥꯔꯣꯏ꯫ ꯑꯗꯨꯅ ꯃꯔꯝ ꯑꯣꯏꯔꯀꯥꯟꯗ ꯍꯧꯖꯤꯛ ꯍꯧꯖꯤꯛ ꯑꯗꯨꯗꯁꯨ ꯅꯠꯇꯅ ꯂꯩꯕꯥꯛꯀꯤ ꯌꯥꯝ ꯂꯨꯔꯕ ꯇꯥꯟꯖꯥꯅꯤ꯫ ꯚꯣꯠꯀꯤ ꯍꯧꯖꯤꯛꯄꯨ ꯚꯣꯠ ꯈꯣꯝꯕ ꯍꯧꯔꯛꯑꯕ, ꯚꯣꯠ ꯈꯣꯝꯕ ꯍꯧꯖꯤꯜꯂꯛꯏꯕ, ꯚꯣꯠ ꯈꯣꯝꯕ ꯍꯧꯔꯛꯄ ꯍꯥꯏꯕꯁꯦ ꯏꯔꯥꯏ ꯂꯥꯏꯕ ꯄꯣꯠ ꯅꯠꯇꯦ꯫ ꯑꯗꯨꯅ ꯁꯔꯀꯥꯔ ꯁꯦꯝꯒꯦ ꯍꯥꯏꯕ ꯇꯥꯔꯒꯗꯤ BJP ꯅꯈꯣꯏ ꯃꯆꯦꯠ ꯃꯆꯦꯠ ꯇꯥꯟꯅꯕ ꯌꯥꯔꯣꯏ꯫ ꯅꯣꯏ ꯄꯨꯟꯅ ꯚꯣꯠ ꯂꯦꯞꯃꯤꯟꯅꯈꯤꯕꯅꯤ꯫ ꯅꯣꯏ ꯄꯨꯟꯅ ꯂꯦꯞꯃꯤꯟꯅꯧ꯫ BJPꯒꯤ ꯋꯥ ꯂꯩꯇꯦ, ꯀꯪꯒ꯭ꯔꯦꯁꯀꯤ ꯋꯥ ꯂꯩꯇꯦ, CPIꯒꯤ ꯋꯥ ꯂꯩꯇꯦ꯫ ꯇꯧꯕꯇꯕꯨ ꯀꯨꯀꯤꯅ ꯍꯥꯏꯔꯛꯈꯤꯕ ꯋꯥꯐꯝꯗꯣ, ꯑꯗꯨꯅ ꯃꯔꯝ ꯑꯣꯏꯔꯀꯥꯟꯗ ꯑꯩꯈꯣꯏ UMOꯅ ꯃꯗꯨ ꯊꯃꯣꯏ ꯁꯣꯛꯅ ꯅꯨꯡꯉꯥꯏꯇꯦ꯫ ꯃꯈꯣꯏꯁꯨ ꯃꯤꯅꯤ, ꯑꯩꯈꯣꯏ ꯂꯩꯃꯤꯟꯅꯔꯛꯄꯅꯤ, ꯅꯨꯡꯁꯤ ꯆꯥꯟꯅꯅ ꯂꯩꯃꯤꯟꯅꯕꯒꯤ ꯋꯥꯈꯜꯗ ꯃꯣꯏꯗ ꯀꯔꯤꯝꯇ ꯌꯥꯎꯈꯤꯗꯦ꯫ ꯑꯩꯈꯣꯏꯗꯤ ꯃꯈꯣꯏꯒꯤ ꯃꯤ ꯐꯪꯕꯗ ꯍꯥꯠꯈꯤꯗꯦ, ꯀꯜꯂꯒ ꯄꯤꯈꯤ꯫ ꯃꯈꯣꯏꯗꯤ ꯑꯩꯈꯣꯏꯒꯤ ꯃꯤ ꯐꯪꯕꯗ ꯃꯌꯥꯝ ꯑꯃ ꯍꯥꯠꯈꯤ꯫ ꯃꯁꯤ ꯄꯨꯝꯅꯃꯛꯁꯤ ꯈꯪꯃꯤꯟꯅꯕ ꯑꯃ ꯆꯪꯉꯤ꯫ ꯊꯧꯅꯥ ꯂꯩꯔꯕ ꯂꯨꯞ ꯃꯌꯥꯝ ꯑꯃ ꯂꯩꯔꯤ, ꯊꯧꯅꯥ ꯂꯩꯔꯕ ꯑꯣꯔꯒꯅꯥꯏꯖꯦꯁꯟ ꯃꯌꯥꯝ ꯑꯃ ꯂꯩꯔꯤ꯫ ꯂꯩꯔꯤꯕ ꯃꯌꯥꯝꯁꯦ ꯀꯔꯤꯒꯤꯅꯣ ꯇꯨꯃꯤꯟꯅ ꯐꯤꯕꯨꯟꯅ ꯅꯝꯃꯒ ꯂꯩꯔꯤꯁꯨ ꯀꯨꯀꯤꯅ ꯂꯣꯏꯅ ꯅꯝꯕꯗ ꯌꯥꯈ꯭ꯔꯕ꯭ꯔꯥ ꯍꯥꯏꯕꯁꯦ UMOꯅ ꯍꯪꯅꯤꯡꯉꯤ꯫ Tuchun video hong chu na ve sei soh kei tauvin, lai a seina hin BJP MLA ho na pankhom uva government thah sem e tilouvin abung bung in na kikhen uve. Central BJP government jong hi lungkham um tah ahi. May date 3, 2003 gal hung kipan ta a, tuchan a chamna semdoh lou u, mipi adei u Biren ladoh kit tauvin, tuhin PR ahitai, vangset um tah ahitai. Ipu ipa ten British ana kidoupi uvin, abanin chahi taret kun takpa hi, kum sagi Burma toh ana kisat uvin, igam u ana huhdoh e, aching athem mi hijat kium ta a, tuchan a koima chan ima nasei pouve tia hi asei na. Cha hin asei kit be na hin Biren kikheldoh le phante, phante itiuvin tuhin Biren khel a CM ding lhendoh thei hitapouve. Meitei in asang asang kihal galjam tamtah relief camp a genthei tah a i um vang uvin India PM pamvet lhah ding jong ahung go poi. Tuhin BJP thu seida tauvin tia asei kit, asei kit be na hin tua hi popular government form ding kigo a Kuki ho toh kihou thei ho chu hiche gam sunga hin um thei talou ding ahi. Meitei Kuki ten ijat eitha u tam, tuhin mipi ho hung pot tauvin ibol a, mipi tuchan a nathip u tam. Biren chu akidei poi, akiladoh tai. Kuki te seisei akibol in ahi. May date 19, 2005 le government form ding kiti hi pha nasah u hinam, tia hi asei kit ahi. Nalai Meitei nu hin. MLA ho tuchan hin gal a ipi nabol uvem? Meitei chapa CM ahin tuh lou le BJP MLA ho toh kithu a Kuki ho toh pangkhom a government form u le athi amang ho Meitei gam lentah kilhaso ho hi nangho kingoh ding ahi tia asei kit ahi na. Chuban le asei kit na hin tua hi party chom chom Congress, CPI, BJP boi phat ahipoi, vote hol phat ahipoi. Igam u huh taute, eihon Kuki te imat u le eithat ji pouvin, Kuki ten eiho eimat u le eihing hoi pouve. Lamkai lentah tah ho Kuki te noiya na um, nakun dam u tam, tia hi asei hi last pen a hin na. Lai asei nu hi UMO Moirangthem Sarojini kiti hi ama hi UMO lamkai khat hi na. Mi nute bon hi banga hi apan thei u le eiho ipi da ipan thei da ding ahi chun tunung tuban jong le inute uvin chisanga hoijo phajo natong pouve kati na man ahipon, chisanga hoijo le phajo che ahung toh diu kiti uvin, tuban jong le nute hangsan tah a ipan diu, social media hen lang hoilai lai jong hangsan tah a ipan diu ti chu achom lam kim tah a kahin sei hin tin, ahijongle bulti la pana ina vetpi u jouse chunga kipa thu hung sei in, tunung tuban jong le ka channel nei support jing na bangin, nin support jing peh ding in kiti uve, chuban le ka channel subscribe nailou hon lungset in like, share, subscribe jong nei bolpi ding kiti. tem ve. Ahijongle tuni a dingin ka video kabol thei chu chan chu hintin, phat dang kit dan video in kimuto khom tau te o.